ꓠꓬꓲꓸ ꓟꓶ ꓘꓶꓽ ꓠꓬ ꓛꓳ ꓠꓬꓲ ꓟꓶ ꓘꓶꓽ ꓥ꓿ ꓪꓴ-ꓢ ꓔꓯ ꓫꓱꓸ ꓖꓶ ꓪꓴꓸ ꓓꓴ ꓓꓴˍ ꓟ ꓪꓽ ꓘꓴ ꓙꓲ꓿ ꓕꓱ ꓕꓲ ꓙꓵꓹ ꓗꓪ ꓪꓴ-ꓢ ꓐꓯ ꓘꓶ ꓠ ꓠꓹ ꓘꓳ ꓣꓴ ꓔꓬ ꓢꓴ ꓮꓽ ꓙꓵ ꓢꓴ ꓕꓯ ꓢꓲ ꓗꓪ ꓪꓴ-ꓢ ꓗꓪ ꓐꓰ ꓡꓻˍ ꓟ ꓢꓲ ꓡꓲ ꓟ ꓙꓳ ꓝꓲ꓿ ꓪꓴ-ꓢ ꓔꓯ ꓮꓽ ꓘꓶꓸ ꓫꓸ ꓟꓳ ꓪ꓿ ꓠꓬꓲꓸ ꓟꓶ ꓘꓶꓽ ꓟꓸ ꓟꓲ ꓢꓯꓼ ꓖꓶ ꓠꓹ ꓟ ꓬꓲ ꓙꓲ ꓐꓱ ꓖꓶ ꓢꓴ ꓟꓸ ꓒ ꓔꓯ ꓥ ꓟꓲ ꓮꓽ ꓘꓶꓸ ꓫꓸ ꓟꓳ꓿ ꓕꓱ ꓕꓲ ꓙꓵꓹ ꓗꓪ ꓤꓲ ꓛꓲ ꓡ ꓢꓴ ꓮꓽ ꓙꓵˍ ꓐꓰ ꓪꓴ-ꓢ ꓐꓯ ꓘꓶ ꓠ ꓠꓹ ꓔꓬ ꓢꓴ ꓮꓽ ꓙꓵ ꓢꓴ ꓕꓯ ꓢꓲ ꓗꓪ ꓥ ꓟꓲ ꓔꓴ ꓗꓪ ꓐꓰ ꓞꓳ ꓒꓴˍ ꓥꓳ꓿ ꓟꓸ ꓟꓲ ꓕꓲ ꓝꓲꓸ ꓵ ꓡꓯ ꓥ꓿ 1 ꓬꓳ-ꓦ ꓕꓳ ꓶ 5 ꓕꓱ ꓟ 1 ꓝꓲꓸ ꓗꓪ ꓐꓰ 5 ꓝꓲꓸ ꓗꓪ ꓛꓲ ꓵˍ ꓥꓳ꓿ 1 ꓬꓳ-ꓦ ꓕꓳ ꓶ 5 ꓕꓱ 1 ꓝꓲꓸ ꓗꓪ ꓐꓰ 5 ꓝꓲꓸ꓿ ꓬꓰ-ꓢꓴ ꓠꓬ ꓙꓲ-ꓢꓴ ꓥ ꓡꓳ ꓐꓰ ꓙꓲ-ꓢꓴ ꓮꓽ ꓟ ꓥ ꓟꓲ ꓪꓴ-ꓢ ꓡꓰ ꓦꓵꓻ ꓔ ꓢꓴ ꓥ ꓡꓳ꓿ ꓪꓴ-ꓢ ꓔꓯ ꓠꓲꓹ ꓠꓴ ꓢꓴ ꓮꓽ ꓟ ꓥ ꓟꓲ ꓪꓴ-ꓢ ꓤ ꓠꓱ ꓔꓯ ꓠꓲꓹ ꓠꓴˍ ꓡꓳ꓿ ꓣꓳ ꓠꓬ ꓪꓴ-ꓢ ꓔꓯ ꓠꓲꓹ ꓠꓴ ꓢꓲ ꓬꓲ ꓕꓳ ꓪꓽ ꓔꓯ ꓒꓴꓽ ꓛꓳˍ ꓕꓯ ꓠꓽ ꓕꓱ ꓟ ꓗꓪ ꓐꓰ ꓪꓴ-ꓢ ꓤ ꓠꓱ ꓐꓴ ꓔꓯ ꓣꓳ ꓠꓲꓹ ꓠꓴˍ ꓟ ꓣꓳ ꓢꓷˍ ꓡꓳ꓿ ꓮ ꓡꓲꓳ ꓐꓯ ꓠꓬ ꓪꓴ-ꓢ ꓕꓳ ꓪꓽ ꓔꓯ ꓒꓴꓽ ꓛꓳˍ ꓟ ꓕꓱ ꓟ ꓠꓬ ꓬꓲ ꓔꓯ ꓠꓲꓹ ꓠꓴˍ ꓟ ꓥ ꓢꓲ ꓬꓲ ꓕꓳ ꓪꓽ ꓠꓬ ꓡꓰˍ ꓟ ꓶꓻ ꓟꓽ ꓥ꓿ ꓮ ꓡꓲꓳ ꓐꓯ ꓠꓬ ꓪꓴ-ꓢ ꓡꓰ ꓦꓵꓻ ꓔ ꓢꓴ ꓮꓽ ꓟ ꓥ ꓟꓲ ꓟꓲ ꓠꓯ ꓔꓯ ꓧꓪꓸ ꓡꓰꓳ꓿ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ꓿ ꓟꓲ ꓠꓯ ꓔꓯ ꓧꓪꓸ ꓡꓰ ꓔꓬ ꓢꓴ ꓮꓽ ꓟ ꓥ ꓡ꓿ ꓬꓰ-ꓢꓴ ꓠꓬ ꓪꓴ-ꓢ ꓬꓲ ꓮ ꓐꓲ ꓥ ꓡꓳ ꓐꓰ ꓙꓲ-ꓢꓴ ꓖꓳ ꓕꓲ ꓣꓳ ꓥ ꓡꓳ꓿ ꓥ ꓪ ꓥ ꓟꓲ ꓠꓬꓲ ꓟꓶ ꓘꓶ ꓣꓳ ꓵ ꓗꓷ ꓟ ꓟꓸ ꓟꓲ ꓕꓱ ꓕꓲ ꓝꓲ ꓗꓪ ꓚꓳ ꓣꓳ ꓕꓲ ꓡꓰ ꓐꓰ ꓢꓳ ꓙ ꓡꓯꓽ ꓘꓳ ꓠꓲꓹ ꓫꓵˍ ꓟ ꓣꓳ ꓟꓸ ꓟꓲ ꓬꓲ ꓪꓴꓸ ꓓꓴ ꓠꓬ ꓬꓲ ꓕꓲ ꓟꓳꓼ ꓠꓬ ꓪꓴ-ꓢ ꓡꓰ ꓦꓵꓻ ꓔ ꓢꓴ ꓐꓰ ꓐꓯ ꓔ ꓡꓳ ꓥ꓿ ꓖꓳ ꓡꓱ ꓠꓬꓲ ꓥ ꓟꓲ ꓠꓯ ꓗꓪ ꓣꓳ ꓔꓱꓹ ꓠꓬ ꓕꓯ ꓦꓵꓻ ꓔ ꓢꓴ ꓠꓬ ꓥ ꓦꓵꓻ ꓢꓴ ꓬꓲ ꓤ ꓥ ꓠꓬ ꓬꓲ ꓤ ꓬꓲ ꓠꓱ ꓐꓴ ꓥ ꓪ꓿ ꓝꓮꓲ ꓦꓵꓻ ꓢꓴ ꓐꓴˍ ꓟꓲ ꓥ ꓦꓵꓻ ꓔ ꓢꓴ ꓐꓴ ꓬꓲ ꓥ ꓐꓹ ꓐ ꓟꓹ ꓟ ꓕꓱ ꓡꓱ ꓥ ꓟ ꓔꓯ ꓣꓳ ꓮꓽ ꓙꓵ ꓢꓴ ꓢꓲ ꓙꓽ ꓙꓽˍ ꓟ ꓥ ꓪ꓿ ꓖꓳ ꓡꓱ ꓠꓬꓲ ꓥ ꓪꓴ-ꓢ ꓡꓰ ꓚꓰꓼ ꓔ ꓟ ꓥ ꓚꓰꓼ ꓫꓵꓽ ꓮꓽ ꓙꓵ ꓣꓳ ꓟꓲ ꓠꓯ ꓞꓳ ꓤ ꓗꓪ ꓐꓰ ꓥ ꓙꓱꓽ ꓤ ꓗꓪ ꓛꓲ ꓠꓬꓲꓸ ꓠꓬꓲ ꓥ ꓕꓲ ꓦꓲ ꓡ ꓞꓳ ꓮꓽ ꓐꓽ ꓮ ꓟ ꓥ ꓤ ꓠꓱ ꓕꓲ ꓡꓰ ꓙꓳˍ ꓟ ꓔꓯ ꓣꓳ ꓕꓲ ꓡꓰ ꓢꓷꓸˍ ꓟ ꓥꓳ꓿ ꓖꓳ ꓡꓱ ꓕꓱ ꓟ ꓠꓯꓸꓼ ꓗꓪ ꓥ ꓟꓲ ꓥ ꓕꓱ ꓡꓱ ꓐꓰ ꓕꓲ ꓚꓸ ꓕꓲ ꓚꓸ ꓬꓲ ꓡꓲꓽ ꓕꓱ ꓟ ꓔꓯ ꓛꓳ ꓢꓲ ꓠꓬꓲ ꓥ ꓡꓯꓼ ꓪ ꓕꓱ ꓟ ꓔꓯ ꓕꓱ ꓡꓱ ꓑꓶꓸ ꓚ ꓑꓶꓸ ꓫꓵ ꓕꓱ ꓡꓱ ꓚ ꓩꓴ ꓡ ꓟ ꓕꓱ ꓡꓱ ꓥ ꓣꓳ ꓞꓳ ꓤ ꓗꓳ ꓡꓳ ꓗꓪ ꓥ ꓟꓲ ꓙꓱꓽ ꓤ ꓗꓳ ꓡꓳ ꓗꓪ ꓥ ꓟꓲ ꓕꓱ ꓡꓱ ꓙꓳˍ ꓡꓳ꓿ ꓖꓳ ꓟ ꓡꓰ ꓐꓰ ꓥ ꓮ ꓐ ꓮ ꓟ ꓙꓳ ꓢꓴ ꓠꓬ ꓥ ꓤ ꓠꓱ ꓙꓳˍ꓿ ꓖꓳ ꓟ ꓑꓶꓸ ꓓꓴ ꓮ ꓐ ꓮ ꓟ ꓐꓰ ꓤ ꓠꓱ ꓙꓳˍ ꓟ ꓦꓲ ꓘꓴꓽ ꓠꓬ ꓥ ꓐꓲ ꓜꓲꓼˍ ꓟ ꓦꓲ ꓘꓴꓽ ꓥ ꓪ꓿ ꓝꓮꓲ ꓮ ꓐ ꓮ ꓟ ꓟꓽ ꓙꓳ ꓢꓲ ꓤ ꓠꓱ ꓙꓳˍ ꓟ ꓦꓲ ꓘꓴꓽ ꓠꓬ ꓥ ꓐꓲ ꓜꓲꓼˍ ꓟ ꓦꓲ ꓘꓴꓽ ꓟꓽ ꓥ ꓟ ꓔꓯ ꓡꓳꓸ ꓟꓳˍ ꓡꓳ꓿ ꓖꓳ ꓠꓬꓲ ꓮ ꓐ ꓮ ꓟ ꓟꓽ ꓙꓳˍ ꓟ ꓤ ꓠꓱ ꓔꓯ ꓠꓬ ꓣꓳ ꓠꓬ ꓥ ꓤ ꓛꓲ ꓤ ꓕꓱ ꓡꓱ ꓘꓴˍ ꓟ ꓥ ꓪ꓿ ꓕꓱ ꓗꓪ ꓬꓳ-ꓦ ꯊꓳ ꓶ 14 ꓕꓱ ꓟ 18 ꓝꓲꓸ ꓗꓪ ꓔꓯ ꓔꓯ ꓬꓰ-ꓢꓴ ꓡꓰ ꓮ ꓡꓲ ꓐꓯ ꓔ꓾ ꓠꓴ ꓪꓽ ꓔꓯ ꓠꓬ ꓤ ꓛꓲ ꓤ ꓡꓰ ꓐꓰ ꓥꓪ ꓥ ꓟꓽ ꓓꓳ ꓔꓲ ꓬꓲ ꓐꓯ ꓠꓴ ꓟ ꓬꓰ-ꓢꓴ ꓡꓰ ꓣꓳ ꓔꓯ ꓕꓱ ꓡꓱ ꓐꓯ ꓖꓶ ꓔ ꓡꓳ꓿ ꓖꓳ ꓡꓱ ꓠꓬꓲ ꓥ ꓠꓬꓲꓸ ꓠꓬꓲ ꓣꓳ ꓕꓲ ꓣꓳ ꓕꓲ ꓣꓳ ꓮꓽ ꓙꓵ ꓢꓴ ꓠꓬ ꓥ ꓪꓴ-ꓢ ꓡꓰ ꓦꓵꓻ ꓔ ꓢꓴ ꓥ ꓬꓲ ꓤ ꓬꓲ ꓠꓱ ꓐꓴ ꓥ ꓠꓬꓲ ꓣꓳ ꓠꓬ ꓥ ꓤ ꓛꓲ ꓤ ꓟꓽ ꓥ꓿ ꓣꓳ ꓠꓬ ꓦ ꓕꓲ ꓑꓳꓹ ꓗꓪ ꓥ ꓪꓴ-ꓢ ꓡꓰ ꓦꓵꓻ ꓔ ꓢꓴ ꓬꓲ ꓤ ꓬꓲ ꓠꓱ ꓐꓴ ꓥ ꓡꓳ ꓐꓯˍ ꓟ ꓔꓯ ꓣꓳ ꓕꓱ ꓡꓱ ꓦ ꓡꓱ ꓐꓳ ꓓꓴ ꓙꓳˍ ꓡꓳ꓿ ꓥ ꓪ ꓥ꓿ ꓖꓳ ꓠꓬꓲ ꓠꓬꓲ ꓣꓳ ꓪꓴ-ꓢ ꓡꓰ ꓦꓵꓻ ꓔ ꓢꓴ ꓐꓯˍ ꓕꓯ ꓬꓲ ꓪꓴꓸ ꓕꓲ ꓘꓶꓽ ꓗꓪ ꓪꓴ-ꓢ ꓡꓰ ꓦꓵꓻ ꓔ ꓢꓴ ꓠꓬ ꓮꓽ ꓟ ꓥ ꓡꓳ ꓐꓯˍ ꓠꓬ ꓥ ꓙꓲ-ꓢꓴ ꓐꓴ ꓮꓽ ꓙꓵ ꓠꓬ ꓪꓴ-ꓢ ꓡꓰ ꓦꓵꓻ ꓔ ꓢꓴ ꓥ ꓡꓳ ꓕꓱ ꓡꓱ ꓐꓯˍ ꓥꓳ꓿ ꓥ ꓕꓱ ꓟ ꓠꓬ ꓥ 5 ꓕꓱ 1 ꓝꓲꓸ ꓗꓪ ꓐꓰ ꓣꓳ ꓔꓯ ꓮꓽ ꓢꓳ ꓟꓸ ꓖꓶ ꓡ ꓡꓳ꓿ ꓖꓳ ꓠꓬꓲ 5 ꓕꓱ 1 ꓝꓲꓸ ꓗꓪ ꓡꓰ ꓐꓯ ꓔ ꓐꓯ ꓠꓬ ꓬꓰ-ꓢꓴ ꓠꓬ ꓙꓲ-ꓢꓴ ꓥꓳ ꓐꓰ ꓙꓲ-ꓢꓴ ꓮꓽ ꓙꓵ ꓠꓬ ꓥ ꓪꓴ-ꓢ ꓡꓰ ꓦꓵꓻ ꓔ ꓢꓴ ꓐꓴ ꓥ ꓡꓳ ꓐꓯ ꓠꓴ ꓟ ꓣꓳ ꓔꓯ ꓕꓱ ꓗꓪ ꓕꓱ 1 ꓝꓲꓸ ꓗꓪ ꓥ ꓫꓬꓼ ꓫꓬꓼ ꓡꓰ ꓣꓳ ꓔꓯ ꓕꓱ ꓡꓱ ꓟꓸ ꓖꓶ ꓡ ꓡꓳ꓿ ꓝꓮꓲ ꓠꓯꓸ ꓘꓪ ꓗꓪ ꓣꓱꓽ ꓕꓯ ꓠꓬ ꓥ ꓪꓴ-ꓢ ꓡꓰ ꓦꓵꓻ ꓔ ꓢꓴ ꓐꓴ ꓮꓽ ꓙꓵ ꓠꓬ ꓟꓲ ꓓꓯ ꓔꓯ ꓧꓪꓸ ꓡꓰꓳ ꓐꓯ ꓥ ꓟꓲ ꓔꓯ ꓕꓱ ꓡꓱ ꓕꓲ ꓘꓶꓽ ꓐꓯ ꓖꓶ ꓔ ꓡꓳ꓿ ꓖꓳ ꓡꓱ ꓠꓬꓲ ꓟꓲ ꓠꓯ ꓔꓯ ꓧꓪꓸ ꓡꓰ ꓐꓯ ꓟ ꓠꓬ ꓮꓽ ꓟ ꓔꓯ ꓧꓪꓸ ꓡꓰ ꓡ ꓥ꓿ ꓠꓬꓲ ꓟꓲ ꓠꓯ ꓟ ꓔꓯ ꓙꓵꓽ ꓔꓬ ꓟ ꓠꓬ ꓮꓽ ꓟ ꓥ ꓡ ꓥ ꓡꓯ ꓥ ꓟ ꓖꓳ ꓕꓲ ꓣꓳ ꓥ ꓡꓳ꓿ ꓖꓳ ꓡꓱ ꓠꓬꓲ ꓥ ꓪꓴ-ꓢ ꓡꓰ ꓦꓵꓻ ꓔ ꓢꓴ ꓣꓳ ꓪꓴ-ꓢ ꓬꓲ ꓤ ꓠꓱ ꓣꓳ ꓮꓽ ꓙꓵ ꓢꓴ ꓠꓬ ꓥ ꓟꓲ ꓠꓯ ꓔꓯ ꓧꓪꓸ ꓡꓰꓳ꓿ ꓣꓳ ꓚꓲ ꓛꓬ ꓠꓲꓹ ꓡꓶꓽ ꓔꓯ ꓥ ꓟꓲ ꓧꓪꓸ ꓡꓰꓳ ꓐꓯ ꓟ ꓕꓱ ꓕꓲ ꓘꓶꓽ ꓥ ꓪ꓿ ꓖꓳ ꓠꓬꓲ ꓥ ꓣꓳ ꓣꓳ ꓮꓽ ꓙꓵ ꓢꓴ ꓠꓬ ꓬꓰ-ꓢꓴ ꓙꓲ-ꓢꓴ ꓔꓯ ꓙꓲˍ ꓟ ꓙꓵꓻ ꓠꓲꓹ ꓑꓶꓸ ꓓꓴ ꓥ꓿ ꓬꓰ-ꓢꓴ ꓡꓰ ꓣꓳ ꓔꓯ ꓬꓰ ꓖꓶ ꓡ ꓟ ꓬꓰ-ꓢꓴ ꓣꓳ ꓙꓵꓻ ꓠꓲꓹ ꓑꓶꓸ ꓓꓴ ꓬꓰ-ꓢꓴ ꓡꓰ ꓖꓶ ꓡ ꓟ ꓕꓲ ꓫꓵꓹ ꓕꓲ ꓫꓵꓽ ꓣꓳ ꓙꓲˍ ꓟ ꓙꓲ ꓚꓱꓹ ꓔꓯ ꓠꓬ ꓜꓲꓽ ꓜꓲꓽ ꓟꓳꓽ ꓟꓳꓽ ꓟꓽ ꓐꓯ ꓔꓬ꓿ ꓖꓳ ꓡꓱ ꓗꓪ ꓕꓲ ꓘꓶꓽ ꓐꓯ ꓠꓲꓹ ꓫꓵˍ ꓟ ꓠꓬ ꓥ꓿ ꓠꓬꓲꓸ ꓠꓬꓲ ꓣꓳ ꓙꓵꓻ ꓠꓲꓹ ꓕꓱ ꓟ ꓗꓪ ꓪꓽ ꓠꓬꓲˍ ꓟ ꓙꓳˍ ꓟ ꓡꓰ ꓐꓰ ꓣꓳ ꓕꓲ ꓡꓳꓸ ꓟꓳˍ ꓓꓰ ꓡꓰ ꓐꓯ ꓠꓲꓹ ꓫꓵˍ ꓥ꓿ ꓮꓸ ꓫꓵ ꓑꓶꓸ ꓓꓴ ꓐꓯ ꓠꓬ ꓥ꓾ ꓣꓳ ꓙꓵꓻ ꓠꓲꓹ ꓕꓱ ꓟ ꓗꓪ ꓐꓰ ꓬꓰ-ꓢꓴ ꓙꓲ-ꓢꓴ ꓗꓪ ꓐꓰ ꓣꓳ ꓘꓳ ꓣꓴ ꓟꓶˍ ꓟ ꓕꓱ ꓟ ꓠꓬ ꓥ꓾ ꓣꓳ ꓞꓳ ꓤ ꓡꓰ ꓬꓰ ꓟꓽ ꓐ ꓡꓳ ꓫꓵꓽ ꓥ꓾ ꓣꓳ ꓞꓳ ꓤ ꓡꓰ ꓓꓴꓽ ꓙꓽ ꓖꓴ ꓡꓰ ꓟꓽ ꓓꓳ ꓫꓵꓽ ꓥ꓾ ꓣꓳ ꓞꓳ ꓤ ꓟꓷꓽ ꓠꓷꓹ ꓡꓰ ꓥ ꓐꓯ ꓓꓳ ꓡ ꓟꓽ ꓓꓳ ꓫꓵꓽ ꓪꓽ ꓠꓬꓲˍ ꓟ ꓪꓴꓽ ꓡꓳꓹ ꓬꓰˍ ꓟ ꓥ꓾ ꓪꓴ-ꓢ ꓗꓪ ꓐꓰ ꓡꓻˍ ꓟ ꓬꓲ ꓪꓰ ꓛꓲ ꓓꓽ ꓟ ꓕꓱ ꓡꓱ ꓫꓵꓽ ꓣꓳ ꓘꓳ ꓣꓴ ꓟꓶˍ ꓟ ꓥ ꓠꓬꓲ ꓥ꓾ ꓣꓳ ꓙꓵꓻ ꓠꓲꓹ ꓗꓪ ꓪꓽ ꓠꓬꓲˍ ꓟ ꓙꓳˍ ꓟ ꓙꓳˍ ꓡꓳ ꓐꓰ ꓕꓱ ꓡꓰ ꓣꓳ ꓕꓱ ꓡꓱ ꓡꓳꓸ ꓟꓳˍ꓿ ꓖꓳ ꓡꓱ ꓕꓱ ꓗꓪ ꓣꓳ ꓕꓽ ꓓꓴꓽ ꓙꓽ ꓥꓳ ꓡꓰ ꓝꓲ ꓥ ꓥ꓿ ꓣꓳ ꓙꓵꓻ ꓠꓲꓹ ꓗꓪ ꓕꓱ ꓡꓱ ꓪꓽ ꓠꓬꓲˍ ꓟ ꓙꓳˍ ꓟ ꓑꓶꓸ ꓓꓴ ꓥ꓾ ꓬꓰ-ꓢꓴ ꓗꓪ ꓐꓰ ꓣꓳ ꓔꓯ ꓖꓶ ꓩꓴ ꓡ ꓟ ꓮꓽ ꓙꓵ ꓠꓬ ꓣꓳ ꓙꓵꓻ ꓠꓲꓹ ꓪꓽ ꓠꓬꓲˍ ꓟ ꓔꓯ ꓬꓰ-ꓢꓴ ꓡꓳꓸ ꓟꓳꓻ ꓡꓰˍ ꓕꓯ ꓬꓲ ꓖꓶ ꓟꓽ ꓠ ꓐꓰ ꓟꓽ ꓗꓷ ꓡꓰ ꓥ꓾ ꓖꓶ ꓟꓽ ꓑꓶꓸ ꓐꓰ ꓟꓽ ꓗꓷ ꓡꓰ ꓟꓽ ꓑꓶꓸ ꓕꓲ ꓣꓳ ꓖꓶ ꓩꓴ ꓡꓳ ꓕꓱ ꓡꓱ ꓐꓯˍ ꓟ ꓠꓬ ꓟꓽ ꓥ ꓥ꓿ ꓮ ꓡꓲ ꓐꓯ ꓠꓬꓲ ꓥ꓾ ꓬꓰ-ꓢꓴ ꓗꓪ ꓐꓰ ꓣꓳ ꓘꓳ ꓣꓴ ꓟꓶˍ ꓟ ꓮꓽ ꓙꓵ ꓠꓬ ꓣꓳ ꓞꓳ ꓤ ꓡꓰ ꓓꓴꓽ ꓙꓽ ꓟꓽ ꓐ ꓡꓳ ꓫꓵꓽ ꓬꓲ ꓟꓽ ꓐ ꓡꓳ ꓫꓵꓽ ꓕꓲ ꓮꓽ ꓘꓶꓸ ꓣꓳ ꓐꓱ ꓶ ꓮꓽ ꓘꓶꓸ ꓙꓲˍ ꓟ ꓮꓽ ꓘꓶꓸ ꓒꓴˍ ꓟ ꓮꓽ ꓘꓶꓸ ꓪꓴꓽˍ ꓟ ꓥ ꓠꓬꓲ ꓥ꓾ ꓣꓳ ꓙꓵꓻ ꓠꓲꓹ ꓗꓪ ꓪꓽ ꓠꓬꓲˍ ꓟ ꓙꓳˍ ꓟ ꓔꓯ ꓕꓲ ꓡꓳꓸ ꓟꓳˍ ꓡꓳ ꓐꓯˍ ꓟ ꓢꓲ ꓥ ꓪ ꓥ꓿ ꓖꓳ ꓡꓱ ꓠꓬꓲ ꓝꓮꓲ ꓕꓲ ꓘꓶꓽ ꓠꓬ ꓥ꓾ ꓣꓳ ꓙꓵꓻ ꓠꓲꓹ ꓕꓱ ꓟ ꓗꓪ ꓥ ꓮꓽ ꓢꓳ ꓐꓯˍ ꓟ ꓡꓰ ꓐꓰ ꓬꓰ-ꓢꓴ ꓙꓲ-ꓢꓴ ꓔꓯ ꓙꓲˍ ꓟ ꓬꓰ-ꓢꓴ ꓙꓲ-ꓢꓴ ꓠꓬ ꓬꓰ-ꓢꓴ ꓠꓬ ꓙꓲ-ꓢꓴ ꓥꓳ ꓥ꓾ ꓬꓰ-ꓢꓴ ꓠꓬ ꓪꓴ-ꓢ ꓬꓰˍ ꓐꓰ ꓥꓳ ꓐꓰ ꓙꓲˍ ꓟ ꓕꓱ ꓟ ꓗꓪ ꓥ꓾ ꓙꓲ-ꓢꓴ ꓮꓽ ꓟꓲ ꓙꓳˍ ꓥ꓾ ꓟꓽ ꓘꓳ ꓣꓴ ꓢꓴ ꓮꓽ ꓟꓲ ꓙꓳˍ ꓟ ꓡꓰ ꓐꓰ ꓟꓽ ꓙꓲ-ꓢꓴ ꓟꓽ ꓘꓳ ꓣꓴ ꓢꓴ ꓮꓽ ꓟꓲ ꓙꓳˍ ꓥ꓿ ꓖꓳ ꓡꓱ ꓠꓬꓲ ꓣꓳ ꓙꓲ-ꓢꓴ ꓐꓴ ꓘꓳ ꓣꓴ ꓢꓴ ꓐꓴ ꓮꓽ ꓙꓵ ꓠꓬ ꓪꓴ-ꓢ ꓡꓰ ꓫꓬꓹ ꓦꓵ ꓔ ꓢꓴ꓾ ꓪꓴ-ꓢ ꓡꓰ ꓦꓵ ꓔ ꓢꓴ꓾ ꓪꓴ-ꓢ ꓬꓲ ꓤ ꓠꓴ ꓐꓴ ꓥ ꓪ꓿ ꓟꓽ ꓙꓲ-ꓢꓴ ꓟꓽ ꓘꓳ ꓣꓴ ꓢꓴ ꓐꓴ ꓠꓬ ꓪꓴ-ꓢ ꓡꓰ ꓦꓵ ꓔ ꓢꓴ ꓟꓽ ꓥ ꓐꓯˍ ꓟ ꓔꓯ ꓣꓳ ꓢꓷꓹ ꓓ ꓓꓴ ꓬꓲ ꓡꓯ꓿ ꓝꓮꓲ ꓪꓴ-ꓢ ꓡꓰ ꓦꓵ ꓔ ꓢꓴ ꓐꓴ ꓠꓬ ꓥ ꓪꓴ-ꓢ ꓔꓯ ꓠꓲꓹ ꓠꓵˍ ꓡꓳ ꓥ꓿ ꓣꓳ ꓠꓬꓲꓸ ꓠꓬꓲ ꓥ ꓟꓲ ꓠꓯ ꓗꓪ ꓥ ꓧꓪꓽ ꓗꓳ ꓓꓱ ꓕꓲ ꓒꓳꓹ ꓗꓪ ꓮ ꓐ ꓮ ꓟ ꓠꓬ ꓥ ꓚꓲ ꓛꓬ ꓤ ꓓꓴ ꓔꓯ ꓠꓲꓹ ꓠꓵˍ ꓟ ꓡꓰ ꓐꓰ ꓣꓳ ꓚꓲ ꓛꓬ ꓤ ꓠꓴ ꓐꓴ ꓥ ꓤ ꓠꓴ ꓐꓴ ꓥ ꓟꓲ ꓮ ꓐ ꓮ ꓟ ꓔꓯ ꓠꓲꓹ ꓠꓵˍ꓿ ꓖꓳ ꓡꓱ ꓠꓬꓲ ꓕꓱ ꓗꓪ ꓥ ꓮ ꓐ ꓮ ꓟ ꓚꓵ ꓟꓽ ꓥ ꓢꓴ ꓙꓳˍ ꓟ ꓡꓰ ꓐꓰ ꓮ ꓤ ꓠꓴ ꓚꓵ ꓟꓽ ꓥ ꓢꓴ ꓥ ꓟꓲ ꓕꓱ ꓡꓱ ꓥ ꓣꓳ ꓤ ꓟꓯ ꓕꓱ ꓡꓱ ꓫꓵꓽ ꓕꓲ ꓒꓳꓹ ꓗꓪ ꓕꓱ ꓡꓱ ꓙꓳˍ ꓟ ꓥꓳ꓿ ꓖꓳ ꓠꓬꓲ ꓕꓱ ꓠꓬꓲꓽ ꓘꓳꓽ ꓟ ꓗꓪ ꓔꓱꓹ ꓠꓬꓲ ꓕꓯ ꓮꓽ ꓐꓽ ꓮ ꓟ ꓚꓵˍ ꓐꓰ ꓤ ꓠꓴ ꓚꓵ ꓠꓲꓹ ꓠꓴˍ ꓡꓯꓽ ꓘꓳˍ ꓟ ꓐꓰ ꓟꓹ ꓟ ꓚꓵ ꓟꓽ ꓥ ꓟ ꓐꓰ ꓤ ꓠꓴ ꓚꓵ ꓟꓽ ꓥ ꓟ ꓠꓲꓹ ꓠꓴ ꓡꓯꓽ ꓘꓳˍ ꓟ ꓖꓶ ꓠꓬꓲ ꓬꓲ ꓙꓶ ꓬꓲ ꓕꓯ ꓟꓽ ꓖꓶ ꓟꓽ ꓪ ꓡꓯꓽ ꓘꓳˍ ꓥ꓿ ꓟꓽ ꓫꓵ ꓡꓯꓽ ꓘꓳˍ ꓕꓲ ꓗꓪ ꓥ ꓮ ꓠꓱ ꓪ ꓔꓲ ꓢꓳ-ꓡꓳ-ꓟꓳ ꓡꓰ ꓫꓵꓽ ꓪꓴ ꓫꓬꓹ ꓖꓶˍ ꓟ ꓗꓪ ꓥ ꓤ ꓠꓴ ꓕꓲ ꓣꓳ ꓔꓯ ꓐꓹ ꓟ ꓠꓬꓲꓽ ꓣꓳ ꓦꓴ ꓡꓯꓽ ꓘꓳˍ ꓟ ꓗꓪ ꓟꓲ ꓔꓱꓹ ꓠꓬꓲ ꓥ꓿ ꓖꓳ ꓗꓪ ꓤ ꓠꓴ ꓟꓹ ꓟ ꓚꓵ ꓬꓲ ꓬꓰ ꓓꓳ ꓡ ꓟ ꓐꓰ ꓤ ꓠꓴ ꓟꓹ ꓟ ꓚꓵ ꓟꓽ ꓥ ꓬꓲ ꓫꓵꓽ ꓓꓳ ꓡ ꓟ ꓠꓬ ꓟꓽ ꓪ ꓡꓯꓽ ꓘꓳˍ ꓥ꓿ ꓬꓲ ꓟꓹ ꓟ ꓚꓵ ꓠꓬ ꓥ ꓬꓲ ꓤ ꓠꓴ ꓔꓯ ꓠꓻ ꓡꓰ ꓝꓲ ꓠꓲꓹ ꓟꓽ ꓫꓵ꓿ ꓬꓲ ꓟꓹ ꓟ ꓚꓵ ꓟꓽ ꓥ ꓢꓴ ꓟ ꓔꓯ ꓠꓬ ꓬꓲ ꓤ ꓠꓴ ꓚꓵ ꓟꓽ ꓥ ꓟ ꓓꓴ ꓬꓲ ꓫꓵꓽ ꓬꓲ ꓧꓪꓽ ꓟꓽ ꓥ ꓟ ꓑꓶꓸ ꓓꓴ ꓤ ꓠꓴ ꓔꓯ ꓠꓻ ꓡꓰˍ ꓟ ꓟꓲ ꓬꓲ ꓐꓱ ꓶ ꓮꓸ ꓫꓵ ꓥ ꓠꓲꓹ ꓟ ꓗꓪ ꓗꓸ ꓬꓲꓼ ꓡꓰ ꓓꓴ ꓟꓽ ꓙꓳ ꓟ ꓔꓯ ꓕꓲ ꓡꓰ ꓬꓲ ꓪꓽ ꓠꓬꓲꓽ ꓣꓳ ꓠꓯꓸ ꓗꓪ ꓕꓲ ꓡꓰ ꓫꓵꓽ ꓓꓳ ꓡ ꓟ ꓔꓯ ꓕꓲ ꓡꓳꓸ ꓟꓳˍ ꓡꓳ꓿ ꓖꓳ ꓡꓱ ꓠꓬꓲ ꓥ ꓖꓳ ꓟ ꓡꓰ ꓐꓰ ꓠꓬꓲꓸ ꓠꓬꓲ ꓣꓳ ꓐꓴ ꓥ ꓟꓲ ꓪꓴ-ꓢ ꓡꓰ ꓦꓵꓻ ꓔ ꓢꓴ ꓪꓴ-ꓢ ꓬꓲ ꓤ ꓠꓴ ꓐꓴ ꓥ ꓠꓬꓲ ꓪꓴ-ꓢ ꓠꓬ ꓣꓳ ꓔꓯ ꓠꓲꓹ ꓠꓴ ꓢꓲ ꓠꓬꓲ ꓥ ꓣꓳ ꓔꓯ ꓬꓲ ꓤ ꓠꓴ ꓒꓬꓱꓼ ꓡ ꓝꓳ꓿ ꓖꓳ ꓡꓱ ꓠꓬꓲ ꓣꓳ ꓥ ꓟꓲ ꓬꓲ ꓤ ꓠꓴ ꓥ ꓕꓯ ꓠꓬ ꓪꓴꓸ ꓐ ꓡꓰ ꓣꓳ ꓔꓯ ꓪꓴ-ꓢ ꓡꓰ ꓣꓳ ꓔꓯ ꓠꓲꓹ ꓠꓴ ꓟ ꓡꓰ ꓐꓰ ꓣꓳ ꓥ ꓟꓲ ꓬꓲ ꓔꓯ ꓠꓲꓹ ꓠꓴ ꓠꓹ ꓟ ꓥ ꓣꓳ ꓥ ꓟꓲ ꓪꓴ-ꓢ ꓔꓯ ꓠꓲꓹ ꓠꓴ ꓠꓹ ꓟ ꓣꓳ ꓶ ꓙꓳˍ ꓡꓳ꓿ ꓮ ꓡꓲ ꓐꓯ ꓠꓬ ꓕꓱ ꓗꓪ ꓕꓲ ꓣꓳ-ꓦ ꓕꓳ ꓶ 4 ꓕꓲ ꓟ 19 ꓝꓲ ꓗꓪ ꓡꓰ ꓐꓯ ꓔ ꓬꓲ ꓧꓶꓸ ꓕꓯ ꓣꓳ ꓔꓯ ꓠꓲꓹ ꓠꓴ ꓠꓬꓲ ꓣꓳˍ ꓟꓲ ꓬꓲ ꓔꓯ ꓠꓲꓹ ꓠꓴˍ ꓡꓳ ꓐꓯ ꓠꓬꓲ ꓣꓳ ꓔꓯ ꓕꓱ ꓡꓱ ꓐꓯ ꓖꓶ ꓔ ꓡꓳ꓿ ꓕꓱ ꓗꓪ ꓕꓲ ꓣꓳ-ꓦ ꓕꓳ ꓶ 4 ꓕꓱ ꓟ 7 ꓝꓲ ꓗꓪ ꓐꓰ 10 ꓝꓲ ꓗꓪ 10 ꓝꓲ ꓗꓪ ꓛꓲ ꓥ꓿ ꓕꓲ ꓣꓳ-ꓦ ꓕꓳ ꓶ 4 ꓕꓱ 7 ꓝꓲ ꓗꓪ ꓐꓰ 10 ꓝꓲ ꓗꓪ ꓛꓲ ꓵ ꓩꓴ ꓡ ꓠꓲ ꓥ꓿ ꓠꓲꓹ ꓠꓴ ꓢꓴ ꓐꓴ ꓣꓳ ꓠꓬ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓯꓹ ꓡꓳ꓿ ꓮ ꓡꓲꓳ ꓐꓯ ꓠꓬ ꓮ ꓠꓴ ꓠꓲꓹ ꓠꓽ ꓪꓴ-ꓢ ꓗꓪ ꓐꓰ ꓡꓻˍ ꓟ ꓥ ꓡꓳ꓿ ꓠꓲꓹ ꓠꓴ ꓢꓴ ꓮꓽ ꓟ ꓥ ꓟꓲ ꓪꓴ-ꓢ ꓡꓯꓼ ꓦꓵ ꓔ ꓟ ꓥ ꓢꓲ ꓪꓴ-ꓢ ꓔꓯ ꓢꓷꓸˍ ꓡꓳ꓿ ꓪꓴ-ꓢ ꓠꓬ ꓠꓴ ꓠꓲꓹ ꓥ ꓠꓬꓲ ꓟꓽ ꓠꓲꓹ ꓠꓴ ꓢꓴ ꓠꓽ ꓪꓴ-ꓢ ꓔꓯ ꓟꓽ ꓢꓷꓸ꓿ ꓣꓳ ꓠꓬ ꓪꓴ-ꓢ ꓬꓲ ꓮ ꓐꓲ ꓗꓪ ꓐꓰ ꓢꓯꓸ ꓔꓬ ꓟꓶ ꓠꓹ ꓟ ꓪꓴ-ꓢ ꓡꓰ ꓬꓲ ꓤ ꓔꓲ ꓔꓯ ꓟꓲ ꓠꓯ ꓗꓪ ꓝꓲ ꓩꓴ ꓡꓺꓳ꓿ ꓕꓱ ꓟ ꓗꓪ ꓐꓰ ꓪꓴ-ꓢ ꓠꓴ ꓠꓲꓹ ꓣꓳ ꓔꓯ ꓟꓳꓸ ꓖꓶ ꓡꓺꓳ꓿ ꓣꓳ ꓠꓬ ꓪꓴ-ꓢ ꓔꓯ ꓠꓲꓹ ꓠꓴ ꓗꓷ ꓟ ꓟꓽ ꓥ꓿ ꓪꓴ-ꓢ ꓠꓬ ꓣꓳ ꓔꓯ ꓠꓲꓹ ꓠꓴ ꓢꓲ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓬꓰ ꓠꓹ ꓟ ꓬꓲ ꓮ ꓐꓲ ꓔꓯ ꓝꓲ ꓩꓴ ꓡꓺꓳ꓿ ꓕꓱ ꓗꓪ 11 ꓝꓲꓸ ꓗꓪ ꓐꓰ 17 ꓝꓲꓸ ꓗꓪ ꓖꓶ ꓗꓪ ꓛꓲ ꓥ ꓟꓯ ꓠꓴ ꓪꓽ ꓪꓴꓸ ꓡꓰ ꓟꓸ ꓟꓲ ꓔꓯꓹ ꓓꓻ ꓢꓴ ꓵ ꓠꓬꓲ ꓥ ꓪ ꓥ ꓕꓱ ꓗꓪ ꓣꓳ ꓵ ꓗꓷ ꓟ ꓗꓪ ꓟꓸ ꓟꓲ ꓗꓪ ꓮ ꓔꓱꓹ ꓠꓬ ꓕꓯ ꓥ ꓕꓱ ꓗꓪ ꓮꓸ ꓫꓵ ꓕꓲ ꓡꓳ ꓟ ꓡꓳ ꓐꓯ ꓠꓬ ꓪꓴ-ꓢ ꓠꓬ ꓥ ꓠꓴ ꓠꓲꓹ ꓥ ꓟ ꓔꓯ ꓟꓳꓸ ꓖꓶ ꓡ ꓡꓳ꓿ ꓝꓮꓲ ꓕꓲ ꓘꓶꓽ ꓠꓬ ꓪꓴ-ꓢ ꓠꓬ ꓠꓴ ꓠꓲꓹ ꓥ ꓟ ꓑꓶꓸ ꓓꓴ ꓥ ꓪꓴ-ꓢ ꓠꓬ ꓬꓲ ꓤ ꓠꓴ ꓥ ꓟ ꓣꓳ ꓔꓯ ꓠꓲꓹ ꓠꓴˍ ꓡꓳ ꓐꓯˍ ꓟ ꓣꓳ ꓔꓯ ꓕꓱ ꓡꓱ ꓟꓳꓸ ꓖꓶ ꓔ꓿ ꓝꓮꓲ ꓕꓲ ꓘꓶꓽ ꓠꓬ ꓬꓲ ꓠꓴ ꓠꓲꓹ ꓕꓲ ꓟ ꓔꓯ ꓥ ꓟꓲ ꓥ ꓣꓳ ꓬꓲ ꓔꓯ ꓠꓲꓹ ꓠꓴ ꓢꓴ ꓐꓴ ꓬꓲ ꓤ ꓠꓴ ꓐꓴ ꓔꓯ ꓥ ꓠꓬ ꓟꓲ ꓠꓯ ꓡ ꓞꓳ ꓐꓴ ꓔꓯ ꓕꓱ ꓡꓱ ꓟꓳꓸ ꓖꓶ ꓠꓹ ꓟ ꓥ ꓬꓲ ꓤ ꓔꓲ ꓔꓯ ꓝꓲ ꓩꓴ ꓡꓺꓳ ꓐꓯˍ ꓟ ꓣꓳ ꓓꓵ ꓡꓰ ꓢꓴ ꓵ ꓗꓷ ꓟ ꓟꓸ ꓟꓲ ꓗꓪ ꓣꓳ ꓔꓯ ꓓꓵ ꓡꓰ ꓟꓸ ꓖꓶ ꓡ ꓡꓳ꓿ ꓕꓱ ꓟ ꓑꓶꓸ ꓓꓴ ꓥ ꓬꓲ ꓐꓰ ꓝꓲ ꓩꓴ ꓡ ꓟ ꓥ ꓬꓰ-ꓢꓴ ꓙꓲ-ꓢꓴ ꓠꓬ ꓪꓴ-ꓢ ꓗꓪ ꓐꓰ ꓡ ꓟ ꓥ ꓢꓲ ꓪꓴ-ꓢ ꓬꓲ ꓤ ꓥ ꓠꓬꓲ ꓥ ꓬꓰ-ꓢꓴ ꓙꓲ-ꓢꓴ ꓔꓯ ꓣꓳ ꓙꓲ ꓘꓳ ꓣꓴ ꓟ ꓟ ꓔꓯ ꓟ ꓠꓬ ꓥ ꓪꓴ-ꓢ ꓔꓯ ꓣꓳ ꓠꓲꓹ ꓠꓴ ꓟ ꓢꓷꓸ ꓡꓰ ꓓꓴ ꓥ ꓟ ꓔꓯ ꓣꓳ ꓕꓱ ꓡꓱ ꓡꓳ ꓟ ꓡꓳ꓿ ꓖꓳ ꓠꓬꓲ ꓠꓬꓲ ꓕꓱ ꓗꓪ ꓟ-ꓘꓳ ꓕꓳ ꓶ 12 ꓕꓱ ꓟ 30 ꓝꓲ ꓗꓪ ꓟ-ꓘꓳ ꓕꓳ ꓶ 12 ꓕꓱ 30 ꓝꓲ ꓠꓴ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓙꓽ ꓠꓲꓹ ꓡꓱꓸꓼ ꓕꓲ ꓢꓯꓼ ꓡꓱꓸꓼ ꓢꓲ ꓒꓽ ꓠꓴ ꓪꓴ-ꓢ ꓔꓯ ꓠꓲꓹ ꓠꓴ ꓠ ꓗꓹ ꓡꓳ ꓐꓯ ꓕꓱ ꓡꓱ ꓕꓱ ꓔꓯ ꓗꓪ ꓕꓱ ꓡꓱ ꓐꓯ ꓖꓶ ꓔ ꓡꓳ꓿ ꓖꓳ ꓡꓱ ꓠꓬꓲ ꓗꓪ ꓔꓱꓹ ꓠꓬ ꓕꓯ ꓥ ꓪꓴ-ꓢ ꓕꓲ ꓛꓱꓽ ꓗꓪ ꓪꓴ-ꓢ ꓠꓴ ꓠꓲꓹ ꓔꓯ ꓟꓳꓸ ꓐꓯ ꓕꓯ ꓠꓬ ꓣꓳ ꓮꓸ ꓫꓵ ꓓꓴꓽ ꓙꓽ ꓟꓬꓽ ꓓꓴ ꓟꓽ ꓙꓳ꓿ ꓕꓲ ꓦ ꓧꓶ ꓑ ꓐꓲ ꓥ ꓪ꓿ ꓖꓳ ꓡꓱ ꓠꓬꓲ ꓥ ꓠꓬꓲ ꓠꓬꓲ ꓣꓳ ꓕꓲ ꓒꓳꓹ ꓗꓪ ꓚꓳ ꓡꓰ ꓪꓴ-ꓢ ꓔꓯ ꓠꓲꓹ ꓠꓴ ꓟ ꓗꓪ ꓥ ꓮ ꓡꓲ ꓕꓲ ꓙꓲ ꓟ ꓠꓲꓹ ꓠꓴ ꓐꓯ ꓥ ꓥꓪ ꓞꓲ ꓛꓬ ꓠꓲꓹ ꓠꓴ ꓐꓯ ꓥ ꓠꓬ ꓕꓲ ꓦ ꓑ ꓢꓯꓼ ꓔꓲ ꓥꓪ ꓮ ꓡꓲ ꓥ ꓟꓲ ꓪꓴ-ꓢ ꓣꓳ ꓔꓯ ꓕꓲ ꓦ ꓑ ꓢꓯꓼ ꓠꓲꓹ ꓠꓴ ꓟ ꓡꓰ ꓐꓰ ꓣꓳ ꓥ ꓟꓲ ꓪꓴ-ꓢ ꓔꓯ ꓕꓲ ꓦ ꓧꓶ ꓑ ꓐꓲ ꓔꓲ ꓓꓵ ꓠꓲꓹ ꓠꓴ ꓠꓹ ꓟ ꓣꓳ ꓖꓶ ꓙꓳ ꓡꓳ꓿ ꓝꓮꓲ ꓕꓲ ꓘꓶꓽ ꓠꓬ ꓥ ꓪꓴ-ꓢ ꓤ ꓠꓱ ꓔꓯ ꓠꓲꓹ ꓠꓴ ꓢꓴ ꓥ ꓡꓳ꓿ ꓪꓴ-ꓢ ꓤ ꓠꓱ ꓔꓯ ꓠꓲꓹ ꓠꓴ ꓢꓴ ꓠꓬ ꓪꓴ-ꓢ ꓡꓰ ꓦꓵꓻ ꓔ ꓢꓴ ꓥ ꓟ ꓔꓯ ꓣꓳ ꓕꓱ ꓡꓱ ꓡꓳꓸ ꓟ ꓡꓳ꓿ ꓥ ꓠꓲ ꓪꓴ-ꓢ ꓪꓴ-ꓢ ꓤ ꓠꓱ ꓐꓴ ꓠꓬ ꓮꓽ ꓟ ꓥ ꓡ꓿ ꓪꓴ-ꓢ ꓤ ꓠꓱ ꓐꓴ ꓠꓬ ꓥ ꓮꓽ ꓢꓳ ꓥ ꓬꓰ-ꓢꓴ ꓔꓯ ꓢꓲ ꓒꓽ ꓥꓳ ꓐꓰ ꓬꓰ-ꓢꓴ ꓬꓰ-ꓢꓴ ꓔꓯ ꓙꓲ-ꓢꓴ ꓥꓳ ꓐꓰ ꓬꓰ-ꓢꓴ ꓠꓬ ꓪꓴ-ꓢ ꓡꓰ ꓦꓵꓻ ꓔ ꓢꓴ ꓒꓬꓱꓼ ꓡ ꓢꓴ ꓥ꓿ ꓠꓬꓲꓸ ꓠꓬꓲ ꓣꓳ ꓪꓴ-ꓢ ꓬꓲ ꓤ ꓠꓱ ꓐꓴ ꓥ ꓣꓳ ꓦ ꓡꓱ ꓢꓴ ꓮꓽ ꓙꓵ ꓠꓬ ꓪꓴ-ꓢ ꓬꓲ ꓤ ꓬꓲ ꓠꓱ ꓐꓴ ꓥ ꓪ꓿ ꓥ ꓣꓳ ꓠꓬꓲꓸ ꓠꓬꓲ ꓥ ꓟꓲ ꓠꓯ ꓗꓪ ꓣꓳ ꓦꓲ ꓘꓴ ꓡ ꓞꓳ ꓘꓴꓽ ꓗꓪ ꓔꓱꓹ ꓠꓬ ꓕꓯ ꓡꓰ ꓮ ꓡꓲ ꓥ ꓣꓳ ꓕꓲ ꓦꓲ ꓡ ꓞꓳ ꓘꓴꓽ ꓗꓪ ꓠꓬꓲ ꓥ ꓕꓲ ꓦꓲ ꓡ ꓞꓳ ꓘꓴꓽ ꓗꓪ ꓠꓲꓹ ꓠꓴ ꓡꓯꓽ ꓘꓳ ꓟ ꓠꓴ ꓠꓲꓹ ꓠꓬꓲ ꓥ ꓗꓳ ꓐꓳ ꓥ ꓛꓳꓽ ꓒꓯꓹ ꓛꓳꓽ ꓤ ꓐꓰ ꓠꓲꓹ ꓠꓴ ꓡꓯꓽ ꓘꓳ ꓟ ꓠꓴ ꓠꓲꓹ ꓐꓰ ꓕꓱ ꓡꓱ ꓟꓽ ꓪꓽ ꓡꓯꓽ ꓘꓳ ꓥ ꓟꓽ ꓫꓱꓸ ꓡꓯꓽ ꓘꓳ ꓟ ꓡꓰ ꓕꓱ ꓡꓱ ꓣꓳ ꓕꓱ ꓡꓱ ꓢꓷꓸ ꓟ ꓥꓳ ꓥ꓿ ꓕꓱ ꓟ ꓡꓰ ꓐꓰ ꓠꓬꓲꓸ ꓠꓬꓲ ꓣꓳ ꓮꓽ ꓙꓵ ꓢꓴ ꓠꓬ ꓙꓲ-ꓢꓴ ꓠꓯꓸꓼ ꓗꓪ ꓥ ꓪꓴ-ꓢ ꓠꓯꓸꓼ ꓗꓪ ꓣꓳ ꓕꓲ ꓦꓲ ꓡ ꓞꓳ ꓡꓰ ꓮꓸ ꓬꓲꓼ ꓠꓬꓲ ꓤ ꓥ ꓠꓬꓲ ꓥ ꓣꓳ ꓥ ꓟꓲ ꓥ ꓮꓽ ꓢꓳ ꓪꓴ-ꓢ ꓡꓰ ꓣꓳ ꓔꓯ ꓠꓲꓹ ꓠꓴ ꓟ ꓡꓰ ꓐꓰ ꓥ ꓪꓴ-ꓢ ꓬꓲ ꓤ ꓠꓴ ꓣꓳ ꓐꓴ ꓮꓽ ꓙꓵ ꓢꓴ ꓥ ꓟꓲ ꓕꓲ ꓣꓳ ꓕꓲ ꓣꓳ ꓠꓲꓹ ꓠꓴ ꓡꓯꓽ ꓘꓳ ꓠꓹ ꓟ ꓕꓱ ꓟ ꓠꓬ ꓣꓳ ꓕꓽ ꓟꓲ ꓡꓰ ꓝꓲ ꓡꓯ꓿ ꓣꓳ ꓕꓲ ꓣꓳ ꓕꓲ ꓛꓳ ꓕꓲ ꓣꓳ ꓠꓲꓹ ꓠꓴ ꓡꓯꓽ ꓘꓳ ꓐ ꓡ ꓠꓹ ꓟ ꓥ ꓟꓲ ꓣꓳ ꓕꓱ ꓡꓱ ꓢꓯꓼ ꓕꓴ ꓠ ꓗꓹ ꓟ ꓔꓯ ꓕꓲ ꓡꓳꓸ ꓟ ꓡꓳ꓿ ꓕꓱ ꓗꓪ ꓕꓲ ꓣꓳ-ꓦ ꓕꓳ ꓶ 4 ꓕꓱ 20 ꓝꓲꓸ 21 ꓝꓲꓸ ꓗꓪ ꓣꓱꓽ ꓡꓯ ꓥ ꓣꓱꓽ ꓠꓲ ꓕꓲ ꓣꓳ-ꓦ ꓕꓳ ꓶ 4 ꓕꓱ 20 ꓝꓲꓸ 21 ꓝꓲꓸ꓿ ꓮꓽ ꓟ ꓥ ꓟꓲ ꓥꓪ ꓠꓬ ꓪꓴ-ꓢ ꓔꓯ ꓠꓲꓹ ꓠꓴˍ ꓡꓳ ꓐꓯ ꓢꓲ ꓬꓲ ꓬꓲꓼ ꓬꓲ ꓠꓬꓲ ꓔꓯ ꓠꓲꓹ ꓜꓳ ꓐꓷˍ ꓠꓬ ꓞꓳ ꓗꓶꓸ ꓥ ꓡꓳ꓿ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓴ ꓢꓴ ꓠꓬ ꓟꓳꓻ ꓟꓽ ꓓꓻˍ ꓟ ꓪꓴ-ꓢ ꓔꓯ ꓠꓲꓹ ꓠꓴ ꓟꓽ ꓐ ꓡ꓿ ꓪꓴ-ꓢ ꓔꓯ ꓠꓲꓹ ꓠꓴ ꓢꓴ ꓠꓬ ꓬꓲ ꓬꓲꓼ ꓬꓲ ꓠꓬꓲ ꓔꓯˍ ꓟꓲ ꓠꓲꓹ ꓠꓴ ꓠꓯꓹ ꓟ ꓕꓳ ꓪꓽ ꓕꓱ ꓟ ꓣꓳ ꓔꓯ ꓖꓶ ꓔ ꓡꓳ꓿ ꓥ ꓣꓳ ꓠꓬꓲ ꓥ ꓣꓳ ꓠꓬ ꓪꓴ-ꓢ ꓤ ꓠꓱ ꓥ ꓕꓯ ꓠꓬ ꓥ ꓪꓴ-ꓢ ꓤ ꓠꓱ ꓣꓳ ꓮꓽ ꓙꓵ ꓢꓴ ꓠꓬ ꓥ ꓧꓪꓽ ꓒꓴ ꓟꓽ ꓐꓯ꓾ ꓧꓪꓽ ꓠꓯ ꓟꓽ ꓐꓯ꓾ ꓥ ꓡꓲ ꓢꓴ ꓟꓽ ꓐꓯ꓾ ꓡꓽ ꓧꓶꓹ ꓟꓽ ꓐꓯ꓾ ꓛꓳꓽ ꓒ ꓟꓽ ꓐꓯ꓾ ꓥ ꓣꓳ ꓠꓲꓹ ꓠꓴ ꓡꓯꓽ ꓘꓳ ꓠ ꓗꓹ ꓟ ꓔꓯ ꓣꓳ ꓕꓱ ꓡꓱ ꓡꓳꓸ ꓟꓳˍ ꓡꓳ꓿ ꓖꓳ ꓡꓱ ꓕꓲ ꓗꓪ ꓢꓴ ꓮ ꓡꓲ ꓐꓯ ꓔ ꓡ꓿ ꓬꓲ ꓬꓲꓼ ꓬꓲ ꓠꓬꓲ ꓔꓯ ꓟꓽ ꓠꓲꓹ ꓠꓴ ꓢꓴ ꓠꓬ ꓮ ꓡꓲ ꓥ ꓐꓯˍ꓾ ꓞꓳ ꓗꓶꓸ ꓥ ꓡꓳ꓿ ꓬꓲ ꓬꓲꓼ ꓬꓲ ꓠꓬꓲ ꓔꓯ ꓠꓲꓹ ꓜꓳ ꓔꓬ ꓢꓴ ꓠꓬ ꓪꓴ-ꓢ ꓔꓯ ꓠꓲꓹ ꓠꓴ ꓔꓬ ꓡꓳ ꓐꓯˍ ꓟ ꓕꓱ ꓟ ꓠꓬ ꓮꓽ ꓔꓳ ꓬꓲ ꓖꓳ ꓥ ꓐꓷ꓿ ꓖꓳ ꓡꓱ ꓠꓬꓲꓸ ꓠꓬꓲ ꓣꓳ ꓠꓬ ꓞꓳ ꓗꓶꓸ ꓬꓰ ꓔꓬ ꓡ ꓥ꓿ ꓣꓳ ꓠꓬ ꓞꓳ ꓗꓶꓸ ꓬꓰ ꓟꓽ ꓓ ꓥ꓿ ꓮ ꓡꓲ ꓐꓯ ꓠꓬ ꓪꓴ-ꓢ ꓔꓯ ꓣꓳ ꓗꓶꓸ ꓐ ꓡ ꓗꓶꓸ ꓟꓽ ꓐ ꓡ ꓥ꓿ ꓖꓳ ꓟ ꓑꓶꓸ ꓓꓴ ꓥ ꓗꓷ ꓟ ꓗꓪ ꓐꓰ ꓥ ꓪꓴ-ꓢ ꓔꓯ ꓠꓲꓹ ꓒꓴ ꓡꓰ ꓝꓲ ꓟꓽ ꓐ ꓡ ꓟ ꓑꓶꓸ ꓓꓴ ꓣꓳ ꓠꓬ ꓥ ꓞꓳ ꓗꓶꓸ ꓟꓽ ꓪ ꓡꓰ ꓠꓹ ꓟ ꓥ ꓣꓳ ꓠꓬ ꓬꓲꓼ ꓤ ꓠꓬꓲ ꓤ ꓔꓯ ꓠꓲꓹ ꓠꓴˍ ꓟ ꓟꓽ ꓙꓳ ꓠꓹ ꓟ ꓣꓳ ꓤ ꓟꓳ ꓓꓴ ꓬꓰ ꓡꓯ ꓔꓯ ꓗꓪ ꓟ-ꓘꓳ ꓕꓳ ꓶ 12 ꓕꓱ 31 ꓝꓲꓸ ꓗꓪ ꓔꓲ ꓣꓱꓽ ꓢꓲ ꓡꓯ ꓥ꓿ ꓕꓱ ꓗꓪ ꓡꓰ ꓐꓯ ꓔ ꓠꓴ ꓚꓲ ꓛꓬ ꓔꓯ ꓠꓲꓹ ꓠꓴˍ ꓟ ꓡꓰ ꓐꓰ ꓠꓴ ꓬꓲꓼ ꓤ ꓠꓬꓲ ꓤ ꓔꓯ ꓠꓲꓹ ꓠꓴ ꓠꓹ ꓟ ꓕꓽ ꓟꓲ ꓡꓰ ꓐꓯ ꓟ ꓣꓳ ꓔꓯ ꓕꓱ ꓗꓪ ꓬꓲ ꓠꓬꓲ ꓖꓶ ꓔ ꓡꓳ꓿ ꓕꓱ ꓗꓪ ꓬꓳ-ꓦ ꓕꓳ ꓶ 13 ꓕꓱ ꓟ 34 ꓝꓲꓸ ꓗꓪ ꓣꓱꓽ ꓩꓴ ꓡ ꓠꓲ ꓥ꓿ ꓠꓴ ꓪꓽ ꓕꓲ ꓣꓳ ꓚꓳꓽ ꓕꓲ ꓣꓳ ꓠꓲꓹ ꓠꓴ ꓡꓯꓽ ꓘꓳ ꓠꓹ ꓟ ꓥꓪ ꓠꓴ ꓪꓽ ꓔꓯ ꓕꓳ ꓪꓽ ꓬꓲ ꓫꓵꓼ ꓕꓲ ꓟ ꓖꓶˍ ꓥꓳ꓿ ꓠꓴ ꓪꓽ ꓔꓯ ꓥꓪ ꓠꓲꓹ ꓠꓴˍ ꓟ ꓡꓰ ꓐꓰ ꓠꓴ ꓪꓽ ꓟꓲ ꓠꓲꓹ ꓠꓴ ꓡꓯꓽ ꓘꓳ ꓐꓯ ꓠꓴ ꓟ ꓣꓳ ꓔꓯ ꓕꓱ ꓟ ꓠꓬ ꓥ ꓕꓱ ꓡꓱ ꓐꓯ ꓖꓶ ꓔ ꓡꓳ꓿ ꓖꓳ ꓠꓲꓹ ꓕꓱ ꓗꓪ ꓣꓳ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓕꓱ ꓟ ꓥ ꓟꓲ ꓬꓰ-ꓢꓴ ꓬꓲ ꓚꓲ ꓛꓬ ꓡꓰ ꓣꓳ ꓔꓯ ꓕꓳ ꓪꓽ ꓖꓶ ꓔ ꓟ ꓥ ꓠꓬꓲ ꓣꓳ ꓐꓱ ꓶ ꓮꓽ ꓘꓶꓸ ꓒꓴˍ ꓟ ꓥ ꓪ ꓐꓯ ꓠꓴ ꓟ ꓣꓳ ꓕꓽ ꓟꓲ ꓡꓰ ꓝꓲ ꓝꓮꓲ ꓟꓶ ꓕꓲ ꓘꓶꓽ ꓡꓰ ꓘꓶꓽ ꓕꓲ ꓘꓶꓽ ꓗꓪ ꓠꓬ ꓥ ꓪꓴ-ꓢ ꓕꓳ ꓪꓽ ꓔꓯ ꓒꓴꓽ ꓛꓳ ꓢꓴ ꓐꓴ ꓠꓬ ꓥ ꓪꓴ-ꓢ ꓡꓰ ꓦꓱ ꓔ ꓢꓴ ꓐꓴ ꓥ ꓡꓳ ꓐꓯ ꓔ ꓡꓳ ꓥ꓿ ꓕꓱ ꓗꓪ 4 ꓝꓲꓸ ꓥ ꓮꓽ ꓢꓳ ꓬꓲ ꓗꓷ ꓟ 4 ꓝꓲꓸ 5 ꓝꓲꓸ ꓗꓪ ꓔꓱꓹ ꓠꓬ ꓕꓯ ꓬꓲ ꓔꓯ ꓓꓵꓽ ꓡꓰ ꓟꓳꓸ ꓖꓶ ꓔ ꓡꓳ꓿ ꓝꓮꓲ ꓕꓲ ꓧꓪꓹ ꓬꓰ ꓠꓲ ꓥ ꓕꓲ ꓬꓳ-ꓦ ꓕꓳ ꓶ 5 ꓕꓱ 4 ꓝꓲꓸ 5 ꓝꓲꓸ ꓮ ꓡꓲ ꓐꓯ ꓠꓬ ꓪꓴ-ꓢ ꓡꓰ ꓦꓵꓻ ꓔ ꓢꓴ ꓮꓽ ꓟ ꓥ ꓟꓲ ꓟꓲ ꓠꓯ ꓔꓯ ꓧꓪꓸ ꓡꓰꓳ꓿ ꓧꓪꓸ ꓡꓰ ꓓꓴ ꓕꓱ ꓟ ꓠꓬ ꓣꓳ ꓙꓵꓻ ꓠꓲꓹ ꓥ ꓡꓳ꓿ ꓟꓲ ꓠꓯ ꓔꓯ ꓧꓪꓸ ꓡꓰ ꓔꓬ ꓢꓴ ꓮꓽ ꓟ ꓥ ꓡ ꓬꓰ-ꓢꓴ ꓠꓬ ꓪꓴ-ꓢ ꓬꓲ ꓮ ꓐꓲ ꓥ ꓡꓳ ꓐꓰ ꓙꓵꓻ ꓢꓴ ꓖꓳ ꓕꓲ ꓣꓳ ꓥ ꓪ ꓐꓯ ꓠꓴ ꓟ ꓣꓳ ꓔꓯ ꓕꓲ ꓗꓪ ꓟꓸ ꓖꓶ ꓡ ꓡꓳ꓿ ꓝꓮꓲ ꓬꓳ-ꓦ ꓕꓳ ꓶ 14 ꓕꓱ 15 ꓝꓲꓸ 23 ꓝꓲꓸ ꓗꓪ ꓣꓱꓽ ꓢ ꓠꓲ ꓬꓳ-ꓦ ꓕꓳ ꓶ 14 ꓕꓱ 15 ꓝꓲꓸ 23 ꓝꓲꓸ꓿ ꓠꓴ ꓪꓽ ꓥꓪ ꓔꓯ ꓠꓲꓹ ꓠꓴ ꓠꓬ ꓥꓪ ꓕꓳ ꓪꓽ ꓠꓴ ꓪꓽ ꓒꓵꓽ ꓛꓳˍ ꓥꓳ꓿ 23 ꓝꓲꓸ꓿ ꓬꓰ-ꓢꓴ ꓡꓰ ꓬꓲ ꓔꓯ ꓒꓳꓹ ꓖꓶ ꓢꓲ ꓮꓽ ꓟ ꓥ ꓟꓲ ꓥꓪ ꓔꓯ ꓠꓲꓹ ꓠꓴ ꓠꓬ ꓥꓪ ꓐꓯ ꓘꓶꓽ ꓒꓵꓽ ꓛꓳˍ ꓥꓳ꓿ ꓥꓪ ꓐꓹ ꓐ ꓟꓲ ꓬꓲ ꓔꓯ ꓠꓲꓹ ꓠꓴ ꓢꓲ ꓥꓪ ꓠꓴꓽ ꓠꓬ ꓬꓲ ꓔꓯ ꓡ ꓢꓲ ꓠꓬꓲ ꓬꓲ ꓮ ꓐꓲ ꓔꓬ ꓡ ꓥꓳ꓿ ꓥ ꓪ ꓥ ꓠꓬꓲꓸ ꓠꓬꓲ ꓣꓳ ꓮꓽ ꓙꓵ ꓢꓴ ꓠꓬ ꓥ ꓪꓴ-ꓢ ꓠꓲꓹ ꓬꓲ ꓤ ꓠꓱ ꓐꓯ ꓣꓳ ꓮꓽ ꓙꓵ ꓢꓴ ꓠꓬ ꓪꓴ-ꓢ ꓤ ꓠꓱ ꓥ ꓕꓯ ꓠꓽ ꓮ ꓡꓲ ꓥ ꓟꓲ ꓠꓬ ꓣꓳ ꓠꓬ ꓪꓴ-ꓢ ꓬꓲ ꓕꓳ ꓪ ꓔꓯ ꓟꓽ ꓒꓵꓽ ꓛꓳ ꓟꓽ ꓓ ꓒꓵꓽ ꓛꓳ ꓠ ꓗꓹ ꓟ ꓥ ꓪ꓿ ꓮꓽ ꓢꓳ ꓐꓯ ꓗꓷ ꓟ ꓡꓰ ꓐꓰ ꓥ ꓪꓴ-ꓢ ꓕꓳ ꓪ ꓔꓲ ꓡꓰ ꓙꓳ ꓖꓳ ꓡꓱ ꓖꓶ ꓕꓱ ꓕꓲ ꓩꓴ ꓟ ꓔꓯ ꓥꓪ ꓔꓲ ꓖꓶ ꓫꓵꓽ ꓔ ꓢ ꓮ ꓕꓲ ꓛꓬ ꓢ ꓠꓲ ꓗꓷ ꓠꓯ ꓮ ꓜ ꓢꓲ ꓛꓳ ꓠꓲ ꓕꓱ ꓡꓱ ꓬꓲ ꓠꓯ ꓬꓲ ꓟ ꓠꓽ ꓮ ꓡꓲ ꓥ ꓟꓲ ꓪꓴ-ꓢ ꓕꓳ ꓪ ꓔꓯ ꓒꓵꓽ ꓛꓳ ꓟ ꓗꓪ ꓠꓬ ꓣꓳ ꓬꓲ ꓕꓳ ꓪ ꓙꓳ ꓟ ꓮꓽ ꓙꓵ ꓔꓯ ꓠꓬ ꓣꓳ ꓒꓵꓽ ꓛꓳ ꓠꓹ ꓟ ꓣꓳ ꓥ ꓣꓳ ꓥ ꓟ ꓔꓯ ꓣꓳ ꓚꓵ ꓔ ꓓꓴ ꓬꓲ ꓡꓯ꓿ ꓔꓱ ꓗꓪ ꓥ ꓖꓳ ꓠꓬꓲ ꓠꓬꓲ ꓪꓴ-ꓢ ꓕꓳ ꓪ ꓔꓯ ꓒꓵꓽ ꓛꓳ ꓟ ꓕꓱ ꓟ ꓗꓪ ꓣꓳ ꓢꓷꓸ ꓡꓰ ꓓꓴ ꓕꓲ ꓟ ꓕꓱ ꓡꓱ ꓐꓯ ꓠꓲꓹ ꓫꓵ ꓥ ꓣꓳ ꓮ ꓔꓲ ꓙꓽ ꓜꓲꓼ ꓡꓰ ꓠꓹ ꓟ ꓐꓱ ꓶ ꓮꓸ ꓫꓵ ꓐꓯ ꓓꓴ ꓐꓯ ꓥ ꓪꓴ-ꓢ ꓠꓬꓲꓸ ꓠꓬꓲ ꓣꓳ ꓪꓴ-ꓢ ꓤ ꓠꓱ ꓥ ꓢꓲ ꓪꓴ-ꓢ ꓤ ꓕꓳ ꓪ ꓔꓯ ꓒꓵꓽ ꓛꓳ ꓔꓬ ꓟ ꓚꓱꓹ ꓕꓱ ꓟ ꓠꓬ ꓣꓳ ꓐꓱ ꓶ ꓥ ꓦ ꓙ ꓖꓴ ꓥ ꓠꓬ ꓚꓱꓹ ꓫꓵ ꓕꓲ ꓟ ꓥ ꓡꓳ ꓐꓰ ꓐꓯ ꓠꓲꓹ ꓫꓵ ꓟ ꓥ ꓪ꓿ ꓖꓳ ꓠꓬꓲ ꓕꓱ ꓟ ꓔꓯ ꓣꓳ ꓙꓽ ꓜꓲꓼ ꓡꓰ ꓠꓹ ꓟ ꓐꓱ ꓶ ꓕꓱ ꓡꓱ ꓥ ꓪ ꓠꓬꓲ ꓟꓲ ꓟꓲ ꓣꓳ ꓟꓲ ꓠꓯ ꓗꓪ ꓥ ꓠꓬ ꓗꓴꓷꓼ ꓕꓲ ꓟ ꓡꓰ ꓕꓲ ꓟ ꓗꓪ ꓥ ꓠꓬ ꓟꓲ ꓠꓯ ꓕꓯꓽ ꓢꓲ ꓮꓽ ꓙꓵ ꓗꓪ ꓥ ꓕꓱ ꓡꓱ ꓙ ꓖꓴ ꓙꓳˍ ꓟ ꓥꓳ꓿ ꓙ ꓖꓴ ꓕꓲ ꓟ ꓠꓯꓸ ꓗꓪ ꓥ ꓕꓲ ꓗꓴꓷꓼ ꓗꓪ ꓠꓬ ꓡꓯꓼ ꓖꓶ ꓕꓲ ꓛꓱꓽ ꓗꓪ ꓙꓰ-ꓢꓴ꓾ ꓕꓲ ꓗꓴꓷꓼ ꓗꓪ ꓠꓬ ꓡꓯꓼ ꓘꓪ ꓕꓲ ꓛꓱꓽ ꓗꓪ ꓙꓰ-ꓢꓴ ꓕꓱ ꓡꓱ ꓙꓳˍ ꓥ꓿ ꓣꓳ ꓕꓯ ꓟꓴꓽ ꓗꓪ ꓠꓬ ꓡꓯꓼ ꓖꓶ ꓕꓲ ꓛꓱꓽ ꓗꓪ ꓙꓰˍ ꓥꓳ ꓥ꓿ ꓖꓳ ꓠꓬꓲ ꓙ ꓖꓴ ꓕꓲ ꓛꓱꓽ ꓗꓪ ꓙꓰˍ ꓕꓯ ꓥ ꓠꓬ ꓓꓳ ꓘꓶꓽ ꓫꓵꓻ ꓢꓲ ꓙꓰˍ ꓕꓯ ꓥ ꓠꓬ ꓟꓳꓻ ꓓꓳ ꓫꓵꓻ ꓢꓲ ꓙꓰ ꓔꓬ ꓕꓯ ꓣꓳ ꓙꓰ ꓠꓹ ꓟ ꓮꓸ ꓔꓶ ꓗꓪ ꓥ ꓠꓬ ꓙꓰ ꓔꓬ ꓟ ꓕꓲ ꓙꓱꓼ ꓕꓲ ꓟ ꓗꓪ ꓣꓳ ꓙꓰ ꓟꓽ ꓙꓰ ꓠ ꓗꓷ ꓢꓲ ꓬꓲꓼ ꓠ ꓡ ꓗꓷ ꓡꓰ ꓕꓯ ꓣꓳ ꓮ ꓡꓲ ꓬꓲꓼ ꓡ ꓡ ꓥ꓿ ꓮ ꓡꓲ ꓖꓶ ꓠꓲ ꓕꓱ ꓡꓱ ꓚꓱꓹ ꓬꓲꓼ ꓡ ꓓꓴ ꓕꓲ ꓚꓱꓹ ꓗꓪ ꓚꓳ ꓥ ꓠꓬ ꓣꓳ ꓕꓶꓻ ꓣꓳ ꓕꓶꓻ ꓐꓯ ꓥ꓿ ꓕꓱ ꓟ ꓗꓪ ꓚꓳ ꓠꓬ ꓣꓳ ꓕꓱ ꓡꓱ ꓚꓱꓹ ꓬꓲꓼ ꓡ ꓥꓳ ꓥ꓿ ꓥꓳ ꓠꓲ ꓮꓽ ꓢꓳ ꓙꓰ ꓔꓬ ꓟ ꓗꓪ ꓐꓰ ꓠꓽ ꓗꓷ ꓢꓲ ꓗꓴꓸ ꓐꓳ ꓣꓳ ꓕꓶꓻ ꓗꓪ ꓐꓰ ꓣꓳ ꓚꓱꓹ ꓬꓲꓼ ꓡ ꓕꓯ ꓠꓬ ꓥ꓿ ꓮꓽ ꓢꓳꓸ ꓙꓰ ꓔꓬ ꓟ ꓕꓲ ꓛꓳꓽ ꓗꓪ ꓐꓰ ꓬꓲꓼ ꓥ ꓟꓽ ꓬꓲꓼ ꓡ ꓗꓴ ꓐꓴ ꓗꓴ ꓕꓲ ꓛꓳꓽ ꓗꓪ ꓐꓰ ꓕꓱ ꓡꓱ ꓬꓲꓼ ꓡ ꓟ ꓥ ꓪ꓿ ꓖꓳ ꓡꓱ ꓠꓬ ꓮꓽ ꓢꓳꓸ ꓙꓰ ꓔꓬ ꓟ ꓠꓬ ꓚꓱꓹ ꓐꓰꓽ ꓗꓷ ꓡꓰꓳ꓿ ꓗꓴ ꓐꓴ ꓬꓲꓼ ꓡ ꓟ ꓠꓬ ꓣꓳ ꓐꓱ ꓶ ꓚꓱꓹ ꓫꓵꓽ ꓗꓷ ꓡꓰ ꓪ ꓥ꓿ ꓖꓳ ꓡꓱ ꓠꓬ ꓮꓽ ꓢꓳꓸ ꓬꓲ ꓐꓰꓽ ꓗꓪ ꓔꓯ ꓚꓱꓹ ꓬꓲꓼ ꓡ ꓔꓬ ꓥꓳ ꓐꓯ ꓠꓬ ꓮ ꓡꓲ ꓖꓶ ꓥ ꓖꓳ ꓗꓪ ꓕꓯ ꓡꓴꓽ ꓘꓳ ꓓꓻ ꓟꓲ ꓙꓳ ꓡ ꓥꓳ꓿ ꓥ ꓠꓯ ꓬꓲ ꓡꓲꓽ ꓔꓯ ꓟꓽ ꓛꓳꓽ ꓟ ꓑꓶꓸ ꓓꓴ ꓠꓬꓲ ꓥ ꓢꓲꓽ ꓒ ꓐꓴ ꓡꓰ ꓥ ꓥ ꓠꓯ ꓡ ꓦꓴ ꓙꓱ ꓙꓱ ꓟꓽ ꓣꓱꓽ ꓔꓯ ꓣꓳ ꓡ ꓢꓲ ꓥ ꓡꓰ ꓣꓳ ꓔꓯ ꓒꓴ ꓜꓲ ꓞꓳ ꓡꓳ ꓕꓱ ꓡꓱ ꓫꓵꓽ ꓥ ꓟꓲ ꓙꓳ ꓡ ꓥꓳ꓿ ꓖꓳ ꓟ ꓐꓴ ꓥ ꓣꓳ ꓠꓯ ꓣꓳ ꓕꓶꓻ ꓗꓪ ꓬꓲꓼ ꓡ ꓢꓲ ꓚꓱꓹ ꓬꓲꓼ ꓡ ꓟ ꓬꓲ ꓫꓵꓽ ꓗꓪ ꓬꓲꓼ ꓡ ꓕꓽ ꓠꓬꓲ ꓙ ꓖꓴ ꓖꓴ ꓕꓲ ꓚꓱꓹ ꓗꓪ ꓙꓳˍ ꓟ ꓬꓲ ꓡꓲꓽ ꓔꓯ ꓛꓳ ꓢꓲ ꓠꓬꓲ ꓥ ꓥ ꓩꓮꓲ ꓓꓯ ꓙꓳˍ ꓠꓬ ꓩꓮꓲ ꓓꓯ ꓗꓪ ꓦ ꓥ ꓠꓬ ꓓꓲꓽ ꓗ ꓕꓲ ꓔꓳꓸ ꓗꓪ ꓠꓬ ꓕꓲ ꓟꓬ ꓕꓲ ꓢꓲ ꓗꓪ ꓠꓴ ꓪꓽ ꓘꓴ ꓙꓰ ꓟꓽ ꓓ ꓕꓱ ꓫꓵꓽ ꓙꓳˍ ꓠꓬ ꓕꓱ ꓟ ꓔꓯ ꓛꓳ ꓢꓲ ꓠꓬꓲ ꓕꓱ ꓡꓱ ꓬꓲꓼ ꓡ ꓠ ꓗꓹ ꓟ ꓥ ꓣꓳ ꓬꓲꓼ ꓡ ꓠ ꓗꓹ ꓟ ꓥ ꓥ ꓠꓯ ꓙꓲ ꓡ ꓠ ꓗꓹ ꓟ ꓔꓱ ꓙꓲ ꓗꓪ ꓕꓱ ꓡꓱ ꓙ ꓖꓴ ꓙꓴ ꓗꓪ ꓙꓳˍ ꓟ ꓬꓲ ꓡꓲꓽ ꓬꓲ ꓚ ꓬꓲ ꓚꓱꓹ ꓔꓯ ꓛꓳ ꓢꓲ ꓠꓬꓲ ꓕꓱ ꓡꓱ ꓬꓲꓼ ꓡ ꓠ ꓗꓹ ꓟ ꓥ ꓪ꓿ ꓕꓱ ꓟ ꓡꓰ ꓐꓰ ꓠꓬꓲꓸ ꓠꓬꓲ ꓣꓳ ꓮꓽ ꓙꓵ ꓢꓴ ꓥ ꓟꓲ ꓮꓽ ꓢꓳ ꓐꓯ ꓗꓷ ꓟ ꓡꓰ ꓐꓰ ꓠꓬꓲꓸ ꓠꓬꓲ ꓣꓳ ꓪꓴ-ꓢ ꓕꓳ ꓪ ꓔꓯ ꓛꓳ ꓠꓹ ꓟ ꓠꓬ ꓥ ꓣꓳ ꓐꓱ ꓶ ꓚꓱꓹ ꓫꓵꓼ ꓕꓱ ꓟ ꓥ ꓠꓬꓲ ꓥ ꓪꓴ-ꓢ ꓬꓲ ꓠꓲꓹ ꓒ ꓟ ꓡꓰ ꓐꓰ ꓥ ꓪꓴ-ꓢ ꓬꓲ ꓠꓲꓹ ꓠꓴ ꓟ ꓡꓰ ꓐꓰ ꓥ ꓬꓲ ꓕꓳ ꓪ ꓬꓲ ꓠꓲꓹ ꓒ ꓟ ꓥ ꓬꓲ ꓡꓲꓽ ꓬꓲ ꓚꓱꓹ ꓕꓱ ꓟ ꓔꓯ ꓣꓳ ꓥ ꓚ ꓢꓲ ꓠꓬꓲ ꓕꓱ ꓡꓱ ꓟꓲꓽ ꓙꓬ ꓢꓲ ꓗꓪ ꓥ ꓠꓬꓲ ꓟꓲꓽ ꓙꓬ ꓢꓲ ꓣꓳ ꓙꓰ ꓠꓹ ꓟ ꓬꓲ ꓔꓶꓸ ꓗꓪ ꓛꓲ ꓛꓲ ꓬꓰ ꓠꓹ ꓟ ꓬꓲ ꓔꓶꓸ ꓗꓪ ꓛꓲ ꓕꓱ ꓡꓱ ꓛꓳ ꓫꓱꓽ ꓙꓰ ꓠꓹ ꓟ ꓠꓬ ꓣꓳ ꓶꓻ ꓥ ꓡꓳ ꓐꓯˍ ꓟ ꓔꓯ ꓕꓱ ꓡꓱ ꓐꓯ ꓠꓲꓽ ꓫꓵˍ ꓟ ꓥ ꓪ꓿ ꓖꓳ ꓡꓱ ꓠꓬꓲ ꓕꓱ ꓗꓪ ꓬꓲ ꓟꓶ ꓕꓲ ꓣꓳ ꓦ ꓕꓳ ꓶ 5 ꓕꓱ 3 ꓝꓲꓸ ꓗꓪ ꓐꓰ ꓪꓴꓸ ꓟ ꓠꓬꓲ ꓟꓽ ꓵ ꓔꓬ ꓥ꓿ ꓖꓳ ꓟ ꓠꓬ ꓢꓴ ꓵ ꓔ ꓟ ꓑꓶꓸ ꓓꓴ ꓟ-ꓕꓲ ꓕꓳ ꓶ 11 ꓕꓱ 30 ꓝꓲꓸ ꓗꓪ ꓵ ꓠꓲ ꓮ ꓡꓲꓳ ꓐꓯ ꓠꓬ ꓥꓪ ꓡ ꓡꓰ ꓠꓽ ꓟꓯꓻ ꓢꓲˍ ꓡꓳ꓿ ꓥꓪ ꓶˍ ꓟꓲ ꓡꓳꓻˍ ꓡꓳ ꓐꓯˍ ꓡꓳ꓿ ꓥ ꓖꓳ ꓡꓱ ꓠꓬꓲ ꓪꓴ-ꓢ ꓬꓲ ꓤ ꓬꓲ ꓠꓱ ꓐꓴ ꓪꓴ-ꓢ ꓬꓲ ꓕꓳ ꓪ ꓔꓯ ꓒꓴꓽ ꓛꓳˍ ꓟ ꓶꓻ ꓕꓱ ꓟ ꓠꓬ ꓥ ꓣꓳ ꓐꓱ ꓶ ꓡꓲꓻˍ ꓟ ꓟꓽ ꓥ꓾ ꓣꓳ ꓐꓱ ꓶ ꓡꓳꓻˍ ꓟ ꓥ ꓡꓳ꓿ ꓮ ꓡꓲ ꓐꓰ ꓡꓳ ꓡꓰ ꓝꓲˍ ꓡ ꓥ꓿ ꓣꓳ ꓔꓯ ꓣꓳ ꓙꓲ ꓔꓬ ꓟ ꓬꓰ-ꓢꓴ ꓙꓲ-ꓢꓴ ꓣꓳ ꓦ ꓡꓱ ꓔꓬ ꓟ ꓣꓳ ꓘꓳ ꓣꓴ ꓗꓷ ꓟ ꓬꓰ-ꓢꓴ ꓙꓲ-ꓢꓴ ꓡꓰ ꓣꓳ ꓔꓯ ꓢꓯꓼ ꓪꓽ ꓖꓶˍ ꓟ ꓗꓪ ꓐꓰ ꓥ꓿ ꓣꓳ ꓠꓬ ꓪꓴ-ꓢ ꓬꓲ ꓕꓳ ꓪ ꓔꓯ ꓒꓴꓽ ꓛꓳ ꓠꓹ ꓟ ꓣꓳ ꓐꓱ ꓶ ꓶꓻ ꓡꓰ ꓓꓽ ꓟ ꓟꓽ ꓥ꓿ ꓣꓳ ꓐꓱ ꓶ ꓓꓳꓻˍ ꓟ ꓶꓻ ꓥ ꓡꓳ ꓐꓯˍ ꓟ ꓔꓯ ꓣꓳ ꓔꓯ ꓕꓱ ꓡꓱ ꓗꓪ ꓬꓰ-ꓢꓴ ꓙꓲ-ꓢꓴ ꓡꓰ ꓥ ꓟꓲ ꓣꓳ ꓔꓯ ꓕꓱ ꓡꓱ ꓕꓳ ꓪ ꓖꓶ ꓢꓲ ꓠꓬꓲ ꓬꓲ ꓚꓲ ꓛꓬ ꓗꓪ ꓐꓰ ꓥ ꓟꓲ ꓣꓳ ꓔꓯ ꓕꓱ ꓡꓱ ꓬꓲꓼ ꓠꓬꓲꓸ ꓖꓶ ꓔ ꓟ ꓢꓯꓼ ꓖꓶ ꓔ ꓟ ꓐꓯ ꓘꓶ ꓔꓯ ꓣꓳ ꓕꓱ ꓡꓱ ꓓꓳ ꓟꓳˍ ꓕꓯ ꓥ ꓮ ꓡꓲ ꓥ ꓟꓲ ꓥ ꓣꓳ ꓪꓴ-ꓢ ꓕꓳ ꓶ ꓪꓴ-ꓢ ꓬꓲ ꓕꓳ ꓪ ꓔꓯ ꓒꓵꓽ ꓛꓳˍ ꓟ ꓗꓪ ꓥ ꓣꓳ ꓢꓯꓼ ꓐꓽ ꓡꓰ ꓓꓴ ꓥ ꓠꓲꓹ ꓟ ꓙꓬ ꓓꓴ ꓓꓴ ꓟꓽ ꓗꓷ ꓡꓰ ꓠꓹ ꓟ ꓣꓳ ꓕꓱ ꓡꓱ ꓪꓴ-ꓢ ꓔꓯ ꓦ ꓡꓱ ꓐꓳ ꓢꓲ ꓠꓬꓲ ꓪꓴ-ꓢ ꓬꓲ ꓢꓯꓼ ꓪꓽ ꓔꓯ ꓓꓰꓽ ꓢꓲ ꓠꓬꓲ ꓣꓳ ꓕꓱ ꓡꓱ ꓮ ꓟꓲ ꓠꓯ ꓗꓪ ꓢꓯꓸ ꓔꓬ ꓕ ꓑꓳ ꓥ ꓚꓱꓹ ꓔꓲ ꓟ ꓗꓪ ꓐꓰ ꓣꓳ ꓟꓽ ꓧꓶꓸ ꓡꓰ ꓠꓹ ꓟ ꓚꓱꓹ ꓔꓲ ꓟ ꓗꓪ ꓐꓰ ꓣꓳ ꓟꓽ ꓓꓳꓽ ꓡꓰ ꓠꓹ ꓟ ꓣꓳ ꓕꓱ ꓡꓱ ꓢꓯꓸ ꓔꓬ ꓓꓴ ꓢꓯꓼ ꓕꓴ ꓓꓴ ꓬꓰ ꓡꓯ ꓐꓯ ꓠꓴ ꓟ ꓕꓱ ꓡꓱ ꓠꓬꓲꓸ ꓟꓶ ꓘꓶ ꓪꓴ-ꓢ ꓡꓰ ꓫꓬꓹ ꓦꓵ ꓔ ꓢꓴ ꓐꓯ ꓟ ꓟꓸ ꓟꓲ ꓗꓪ ꓚꓳ ꓕꓱ ꓡꓱ ꓢꓯꓼ ꓖꓶ ꓡꓯꓽ ꓘꓳ ꓗꓷ ꓟ ꓥ ꓪ꓿ ꓖꓳ ꓠꓬꓲ ꓕꓱ ꓗꓪ ꓪꓴ-ꓢ ꓡꓰ ꓦꓵ ꓔ ꓢꓴ ꓐꓯ ꓟ ꓟꓸ ꓟꓲ ꓬꓲ ꓕꓲ ꓟꓴꓽ ꓗꓪ ꓙꓳ ꓠꓬꓲ ꓠꓬꓲ ꓣꓳ ꓢꓳ ꓣꓴ ꓗꓷ ꓟ ꓠꓬ ꓡꓲ ꓘꓶꓽ ꓥ ꓢꓲ ꓠꓬꓲ ꓪꓴ-ꓢ ꓡꓰ ꓦꓵ ꓔ ꓢꓴ ꓐꓴ ꓮꓽ ꓙꓵ ꓠꓬ ꓥ ꓙꓲ ꓬꓰ-ꓢꓴ ꓠꓬ ꓥ ꓙꓲ-ꓢꓴ ꓥꓳ ꓐꓰ ꓙꓲ ꓘꓳ ꓣꓴ ꓢꓴ ꓠꓬ ꓪꓴ-ꓢ ꓡꓰ ꓦꓵ ꓔ ꓢꓴ ꓐꓴ ꓥ ꓪ꓿ ꓝꓮꓲ ꓪꓴ-ꓢ ꓡꓰ ꓦꓵ ꓔ ꓢꓴ ꓐꓴ ꓠꓬ ꓪꓴ-ꓢ ꓔꓯ ꓠꓲꓹ ꓠꓵˍ ꓡꓳ꓿ ꓪꓴ-ꓢ ꓡꓰ ꓦꓵ ꓔ ꓢꓴ ꓐꓴ ꓠꓬ ꓪꓴ-ꓢ ꓬꓲ ꓤ ꓠꓱ ꓐꓴ ꓔꓯˍ ꓟꓲ ꓠꓲꓹ ꓠꓵˍ ꓡꓳ꓿ ꓝꓮꓲ ꓪꓴ-ꓢ ꓡꓰ ꓦꓵ ꓔ ꓢꓴ ꓐꓴ ꓠꓬ ꓪꓴ-ꓢ ꓬꓲ ꓕꓳ ꓪ ꓔꓯˍ ꓟꓲ ꓒꓵꓽ ꓛꓳˍ ꓥꓳ ꓐꓯˍ ꓟ ꓟꓸ ꓟꓲ ꓣꓳ ꓕꓱ ꓡꓱ ꓢꓳ ꓣꓴ ꓗꓴ ꓟꓶˍ ꓟ ꓑꓶꓸ ꓓꓴ ꓥ ꓪꓴ-ꓢ ꓔꓯ ꓮꓽ ꓘꓶꓸ ꓫꓸ ꓟꓳ ꓑ ꓙꓽ ꓟꓶ ꓢꓴ ꓮꓽ ꓙꓵ ꓢꓴ ꓕꓯꓽ ꓢꓲ ꓗꓪ ꓥ ꓟꓲ ꓪꓴ-ꓢ ꓗꓪ ꓐꓰ ꓡ ꓟ ꓢꓯꓼ ꓪ ꓕꓲ ꓡꓰ ꓑꓯꓹ ꓟꓶ ꓝꓲ ꓫꓬꓹ ꓟꓸ ꓟꓲ ꓕꓲ ꓗꓪ ꓠꓹ ꓥꓳ꓿ ꓪꓽ ꓘꓳ ꓥꓳ ꓥ꓿ ꓮꓸ ꓫꓵˍ ꓟꓲ ꓬꓲ ꓐ ꓡ ꓢꓴ ꓥꓪ ꓠꓴ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓛꓳꓽ ꓠꓬꓲ ꓟꓶꓽ ꓘꓶꓽ ꓝꓲꓸ ꓥꓪ ꓥꓪ ꓠꓴ ꓕꓲ ꓠꓲꓹ ꓕꓲ ꓪꓺꓼ ꓪꓴ-ꓢ ꓠꓴ ꓡꓰ ꓦꓵꓻ ꓔ ꓢꓴ ꓠꓴ ꓤ ꓠꓴ ꓠꓴ ꓐꓴ ꓮꓽ ꓙꓵ ꓠꓬ ꓪꓴ-ꓢ ꓔꓴ ꓔꓯ ꓠꓲꓹ ꓠꓴ ꓠꓹ ꓟ ꓥ ꓠꓬ ꓪꓴ-ꓢ ꓠꓴ ꓤ ꓠꓴ ꓐꓴ ꓕꓲ ꓣꓳ ꓕꓲ ꓛꓳꓽ ꓠꓲꓹ ꓠꓴ ꓡꓯꓽ ꓘꓳ ꓠꓹ ꓟ ꓥ ꓠꓬ ꓪꓴ-ꓢ ꓠꓴ ꓕꓳ ꓪ ꓔꓯ ꓒꓴ ꓛꓳ ꓠꓹ ꓟ ꓟꓸ ꓟꓲ ꓕꓱ ꓡꓱ ꓥꓪ ꓠꓴ ꓑ ꓙꓽ ꓟꓶ ꓠꓬꓲ ꓥꓪ ꓠꓴ ꓕꓱ ꓡꓱ ꓢꓳ ꓣꓴ ꓟꓶ ꓠꓬꓲ ꓮꓽ ꓘꓶꓸ ꓫꓸ ꓟꓳ꓿ ꓥꓪ ꓠꓴ ꓠꓯꓸ ꓗꓪ ꓣꓱꓽ ꓬꓰˍ ꓟ ꓪꓴ-ꓢ ꓠꓴ ꓔꓯ ꓠꓲꓹ ꓠꓴ ꓐ ꓡ ꓟ ꓠꓴ ꓠꓲꓹ ꓥ ꓠꓬ ꓪꓴ-ꓢ ꓠꓴ ꓤ ꓠꓴ ꓐꓴ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓐ ꓡ ꓟ ꓠꓴ ꓠꓲꓹ ꓢꓯꓼ ꓪ ꓥ ꓠꓬ ꓪꓴ-ꓢ ꓠꓴ ꓕꓳ ꓪ ꓔꓯ ꓒꓴ ꓛꓳ ꓐ ꓡ ꓠꓹ ꓟ ꓐꓱ ꓶ ꓣꓱꓽ ꓬꓰˍ ꓟ ꓚꓴꓽ ꓬꓲꓻ ꓢꓲ ꓠꓲ ꓙꓽ ꓜꓲꓼ ꓢꓲ ꓠꓲ ꓙꓽ ꓗꓴꓸ ꓢꓲ ꓠꓲ ꓪꓴ-ꓢ ꓠꓴ ꓗꓪ ꓐꓰ ꓡꓴꓽ ꓖꓶ ꓔ ꓖꓶ ꓙ ꓡꓯꓽ ꓫꓸ ꓟꓳ꓿ ꓑ ꓙꓽ ꓟꓶ ꓢꓴ ꓮꓽ ꓙꓵ ꓕꓲ ꓢꓲ ꓗꓪ ꓪꓴ-ꓢ ꓗꓪ ꓐꓰ ꓡꓯꓽ ꓫꓵ ꓢꓯꓼ ꓪꓽ ꓡꓴꓽ ꓖꓶ ꓢꓲ ꓠꓬꓲ ꓡꓯꓽ ꓫꓵ ꓔꓱꓹˍ ꓟ ꓐꓯ ꓘꓶꓽ ꓔꓯ ꓠꓲꓹ ꓟ ꓗꓪ ꓣꓳ ꓔ ꓢꓲ ꓠꓬꓲ ꓥꓪ ꓠꓴꓽ ꓐꓱ ꓶ ꓢꓯꓼ ꓪꓽ ꓒꓬꓱꓼ ꓡ ꓠꓹ ꓟ ꓠꓴ ꓡꓰ ꓬꓲꓼ ꓙ ꓔ ꓙ ꓡꓯꓽ ꓫꓸ ꓟꓳ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿